ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓯ ꓠꓻ ꓡꓳꓸ ꓢꓰꓽ ꓖꓶ ꓔꓬ ꓢꓴ ꓠꓲꓹ ꓠꓹ ꓟ ꓬꓲꓼ ꓙꓽ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓴ ꓠꓬꓲ 2 ꓦ ꓟ 26 ꓠꓴ ꓕꓯ ꓣꓳ ꓐꓴ ꓐ ꓙꓽ ꓪ ꓠꓹ ꓟ ꓠꓬ ꓫꓴ ꓫꓬ ꓕꓳ ꓶ ꓢꓲ ꓟꓴ ꓗꓴꓸ ꓓꓴ ꓓꓴ ꓚꓱꓹ ꓙꓵꓻ ꓠꓲꓹ ꓚꓱꓹ ꓒꓶꓻˍ ꓟ ꓟꓲ ꓠꓯ ꓡ ꓞꓳ ꓢꓳ ꓙꓳ ꓚꓱꓹ ꓢꓷꓸ ꓙ ꓟꓳ ꓙ ꓘꓶꓽˍ ꓬꓲ ꓐꓰ ꓟꓴꓽ ꓗꓪ ꓡꓰ ꓫꓴ ꓐꓴ ꓥ ꓡꓳ꓿ ꓚ ꓪꓴꓸ ꓠꓬ ꓚ ꓢꓲ ꓓ ꓠꓽ ꓥ ꓟ ꓡꓰ ꓵ ꓟꓸ ꓖꓶ ꓡ ꓟ ꓫꓴ ꓫꓬ ꓕꓳ ꓶ ꓢꓲ ꓔꓯ ꓠꓻ ꓡꓳ ꓙꓳ ꓬꓲ ꓡꓯ꓿ ꓮꓽ ꓙꓵ ꓢꓴ ꓧꓪ ꓧꓪ ꓠꓬꓲꓸ ꓠꓬꓲ ꓟ ꓢꓲ ꓫꓬ ꓕꓳ ꓶ ꓝꓲ ꓔꓯ ꓵ ꓩꓴ ꓡ ꓥꓳ꓿ ꓟ-ꓕꓲ ꓕꓳ ꓶ 5 ꓕꓱ 20 ꓝꓲꓸ ꓗꓪ ꓐꓰ 26 ꓝꓲꓸ ꓗꓪ ꓛꓲ ꓵˍ ꓥꓳ꓿ ꓠꓴ ꓪꓽ ꓔꓯ ꓥꓪ ꓐꓯ ꓖꓶˍ ꓠꓬꓲ ꓠꓴ ꓪꓽ ꓠꓬ ꓙꓵꓽ ꓗ ꓟꓸ ꓒ ꓐꓴˍ ꓐꓰ ꓒ-ꓡꓲ-ꓢꓷ ꓐꓴ ꓙꓵꓻ ꓫꓬꓹ ꓟ ꓕꓯꓽ ꓢꓲ ꓟꓽ ꓙꓵꓻ ꓫꓬꓹ ꓕꓯ ꓠꓽ ꓮ ꓡꓲ ꓥ ꓟꓲ ꓟꓴꓽ ꓗꓪ ꓗꓴꓷꓼ ꓗꓪ ꓓꓴ ꓡꓰ ꓟꓽ ꓓ꓿ ꓮ ꓠꓱ ꓟ ꓡ ꓞꓳ ꓔꓯ ꓞꓳ ꓤ ꓢꓰꓼ ꓟꓽ ꓓ ꓐꓯˍ ꓟ ꓐꓰ ꓞꓳ ꓤ ꓢꓰꓼ ꓢꓴ ꓮꓽ ꓟ ꓥ ꓟꓲ ꓐꓯ ꓟꓴꓽ ꓗꓪ ꓐꓰ ꓟꓽ ꓡꓲ ꓗꓷ ꓐꓯˍ ꓟ ꓠꓴ ꓪꓽ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓠꓲꓹ ꓟ ꓦꓶꓹ ꓢꓴ ꓠꓬ ꓐꓯ ꓟꓴꓽ ꓗꓪ ꓐꓰ ꓟꓽ ꓡꓲ ꓗꓷ꓿ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓟꓳꓻ ꓟꓽ ꓟꓴ ꓢꓲ ꓠꓴ ꓠꓬ ꓢꓯꓸ ꓔꓬ ꓟꓲ ꓣꓱꓽ ꓬꓲꓼ ꓖꓴ ꓟꓽ ꓙꓳ꓿ ꓐꓯ ꓢꓯꓼ ꓟꓲ ꓐꓯ ꓟꓴ ꓞꓶꓹ ꓓꓴ ꓓꓽ ꓟ ꓗꓪ ꓐꓰ ꓡꓲ ꓖꓴ ꓟꓽ ꓓ꓿ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓒꓬꓹ ꓢꓲ ꓞꓳ ꓟꓶ ꓠꓴ ꓐꓯ ꓢꓯꓼ ꓟꓲ ꓛꓬꓽ ꓟꓴꓽ ꓮꓸ ꓔꓳꓸ ꓗꓪ ꓐꓰ ꓡꓲ ꓖꓴ ꓟꓽ ꓓ꓿ ꓖꓳ ꓡꓱ ꓠꓬꓲ ꓔꓲ ꓖꓴ ꓗꓪ ꓠꓴ ꓔꓲ ꓓꓴ ꓔꓬ ꓐꓰ ꓬꓲ ꓔꓬ ꓕꓯ ꓠꓴ ꓬꓲꓼ ꓠꓴ ꓠꓬꓲ ꓕꓲ ꓣꓳ ꓠꓴ ꓔꓯ ꓠꓲꓹ ꓟ ꓫꓸ ꓖꓴ ꓙꓳˍ ꓟ ꓔꓯ ꓓꓴꓽ ꓙꓽ ꓛꓲ ꓡ ꓠꓬꓲ ꓠꓴ ꓔꓲ ꓓꓴ ꓠꓬ ꓔꓲ ꓖꓴ ꓛꓲ ꓔꓲ ꓗꓪ ꓗꓶ ꓔ ꓬꓰ ꓢꓲ ꓬꓲ ꓔꓯ ꓧꓶꓸ ꓕꓯ ꓙꓰ ꓢꓲ ꓠꓬꓲ ꓬꓯꓼ ꓐꓰ ꓧꓳꓹ ꓡꓰ ꓧꓳꓽ ꓬꓲ꓿ ꓖꓳ ꓗꓸ ꓠꓯꓸ ꓢꓯꓸ ꓡꓰ ꓔꓲ ꓓꓴ ꓔꓲ ꓛꓲˍ ꓡꓳ꓿ ꓠꓴ ꓠꓬ ꓠꓴ ꓔꓯ ꓧꓳꓹ ꓡꓰ ꓧꓳꓽ ꓢꓴˍ ꓐꓰ ꓙ ꓖꓴ ꓗꓪ ꓫꓱꓽ ꓔꓬ ꓢꓰꓽ ꓕꓯ ꓡꓰ ꓮꓸ ꓟꓲ ꓬꓯꓼ ꓐꓰ ꓧꓳꓹ ꓡꓰ ꓘꓳ꓿ ꓟꓽ ꓥ ꓠꓬ ꓬꓲ ꓡꓰ ꓠꓴ ꓔꓯ ꓐꓯ ꓟꓴ ꓘꓶꓽ ꓢꓲꓽ ꓒ ꓔꓯ ꓡꓲ ꓙꓱ ꓗꓷ ꓢꓲ ꓐꓯ ꓟꓴ ꓘꓶꓽ ꓢꓲ ꓒ ꓡꓰ ꓬꓲ ꓟꓯꓼ ꓐꓴ ꓔꓯ ꓡꓲ ꓙꓱ ꓗꓷ ꓠꓬ ꓠꓴ ꓔꓯ ꓐꓱ ꓓꓴꓽ ꓗꓪ ꓐꓱ ꓗꓷˍ ꓥꓳ꓿ ꓥꓪ ꓡꓰ ꓠꓳ-ꓪ ꓔꓯ ꓔꓱꓹ ꓔꓱꓹꓼ ꓐꓯ ꓖꓶˍ ꓠꓬꓲ ꓐꓶꓸ ꓟꓽ ꓖꓴ ꓟ ꓙꓵꓽ ꓒꓬꓹ ꓕꓲ ꓒꓬꓹ ꓤ ꓡꓰ ꓛꓬꓼ ꓟꓲ ꓖꓳ ꓗꓪ ꓐꓰ ꓠꓴ ꓓꓳ ꓡ ꓟꓽ ꓓ꓿ ꓮ ꓟꓶ ꓱꓽ ꓗ ꓟꓽ ꓥꓯ ꓪꓴ-ꓢ ꓬꓲ ꓐꓯ ꓘꓶ ꓗꓪ ꓐꓰ ꓥ ꓡꓳ꓿ ꓕꓱ ꓕꓲ ꓐ ꓗꓪ ꓠꓬ ꓑꓲ-ꓔ ꓥꓪꓸ ꓬꓳ ꓢꓲ ꓡꓲ ꓔ ꓟꓸ ꓖꓶ ꓡ ꓟ ꓟꓴ ꓗꓴꓸ ꓓꓴ ꓓꓴ ꓙꓴ ꓔꓯ ꓠꓻ ꓡꓳ ꓓꓴ ꓬꓲ ꓡꓯ꓿ ꓮ ꓣꓱ ꓡꓰ ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓬ ꓓꓴ ꓚꓱꓹ ꓔꓱꓹ ꓟ ꓠꓬ ꓟꓲ ꓠꓲ ꓜꓶꓻ ꓕꓲ ꓟ ꓗꓪ ꓣꓳ ꓔꓱꓹ ꓣꓳ ꓢꓳ ꓣꓳ ꓠꓹ ꓟ ꓚꓱꓹ ꓔꓯ ꓢꓷꓸ ꓙ ꓟꓳ ꓙ ꓠꓲꓹ ꓫꓬ ꓥꓳ꓿ ꓬꓲ ꓙꓵꓹ ꓠꓬ ꓬꓲ ꓔꓱꓹ ꓖꓳ ꓡꓰˍ ꓥꓳ꓿ ꓡ ꓞꓳ ꓠꓲꓹ ꓟ ꓥ ꓟꓲ ꓖꓳ ꓟ ꓡꓰ ꓐꓰ ꓕꓲ ꓙꓵꓹ ꓐꓰ ꓕꓲ ꓙꓵꓹ ꓒꓳꓹ ꓡꓶꓸ ꓔ ꓟ ꓥ ꓡꓳ꓿ ꓮ ꓡꓲ ꓕꓲ ꓙꓵꓹ ꓗꓪ ꓥ ꓟꓲ ꓠꓴ ꓑ ꓕꓲ ꓗꓪ ꓡ ꓞꓳ ꓕꓲ ꓣꓳ ꓮ ꓕꓽ ꓟꓲ ꓟꓽ ꓔꓬ꓿ ꓮ ꓡꓲ ꓕꓲ ꓚꓱꓹ ꓗꓪ ꓥ ꓟꓲ ꓠꓴ ꓟꓲꓽ ꓙꓬ ꓗꓪ ꓬꓰ ꓙ ꓢꓴ ꓮ ꓕꓯꓽ ꓟꓲ ꓟꓽ ꓔꓬ꓿ ꓮꓸ ꓫꓵ ꓕꓲ ꓚꓱꓹ ꓔꓯ ꓟꓳꓸ ꓠꓬꓲˍ ꓟꓲ ꓠꓴ ꓔꓯ ꓬꓰ ꓙ ꓢꓴ ꓮ ꓕꓯꓽ ꓟꓲ ꓠꓴ ꓑ ꓕꓲ ꓗꓪ ꓔꓬ ꓡ ꓓꓴ ꓟꓽ ꓥ꓿ ꓝꓮꓲ ꓠꓴ ꓔꓯ ꓮ ꓕꓯꓽ ꓥ ꓟꓲ ꓕꓲ ꓟꓳꓸ ꓬꓰ ꓙ ꓔꓬ ꓢꓴ ꓠꓬ ꓟꓽ ꓠꓬꓲˍ ꓡ꓿ ꓠꓴ ꓔꓯ ꓮ ꓕꓯꓽˍ ꓟꓲ ꓫꓱꓸ ꓤ ꓢꓴ ꓟꓽ ꓠꓬꓲˍ ꓡ꓿ ꓖꓳ ꓟ ꓪꓴꓸ ꓠꓬ ꓠꓴ ꓧꓪꓽ ꓗꓳ ꓓꓱ ꓠꓴ ꓔꓱꓸ ꓠꓴ ꓣꓳ ꓚꓲꓸ ꓛꓬ ꓣꓳ ꓠꓲꓹ ꓟ ꓢ ꓠꓹ ꓟ ꓐꓱ ꓶ ꓣꓳ ꓢꓯꓼ ꓕꓵꓼ ꓠ ꓔ ꓥ꓿ ꓖꓳ ꓟ ꓡꓰ ꓐꓰ ꓣꓳ ꓔꓱꓸ ꓣꓳ ꓮꓽ ꓘꓶꓸ ꓬꓰ ꓟꓴ ꓠ ꓔ ꓥ꓿ ꓠꓱꓸ ꓐꓯꓼ ꓢꓴ ꓠꓲ ꓠꓴ ꓔꓯ ꓟꓽ ꓬꓰ ꓟꓴ ꓙ ꓡ꓿ ꓠꓴ ꓔꓯ ꓮ ꓕꓯꓽ ꓥ ꓟꓲ ꓫꓱꓸ ꓤ ꓔꓬ ꓢꓴ ꓮ ꓕꓯꓽ ꓥ ꓟꓲ ꓠ ꓠꓹ ꓙ ꓢꓴ ꓠꓬ ꓠꓴ ꓧꓪꓽ ꓗꓳ ꓓꓱ ꓠꓴ ꓔꓱꓸ ꓠꓴ ꓡꓰ ꓥꓳ꓿ ꓠꓱꓸ ꓐꓯꓼ ꓢꓴ ꓡꓰ ꓠꓴ ꓔꓯ ꓕꓲ ꓟꓳꓻ ꓟꓽ ꓬꓰ ꓙ ꓡ ꓐꓯ ꓠꓲꓹ ꓫꓵˍ ꓟ ꓥ ꓡꓳ꓿ ꓠꓴ ꓬꓰ ꓠꓹ ꓟ ꓟꓲꓽ ꓔꓯ ꓠꓴ ꓗꓽ ꓢꓳꓼ ꓢꓷ ꓠꓴ ꓔꓱꓸ ꓠꓴ ꓢꓯꓼ ꓕꓵꓼ ꓠꓲ ꓔ ꓥ꓿ ꓖꓳ ꓡꓱ ꓬꓰˍ ꓕꓯ ꓥꓳꓽ ꓡꓰˍ ꓟ ꓟꓽ ꓜꓳꓽ ꓡꓰˍ ꓟ ꓔꓯ ꓙꓴꓽ ꓢꓷ ꓟꓽ ꓬꓰ ꓪ ꓡꓰˍ ꓟ ꓕꓽ ꓗꓷ ꓡꓰ ꓝꓲ꓿ ꓠꓲꓹ ꓟ ꓕꓽ ꓫꓸ ꓠꓲꓹ ꓟ ꓕꓽ ꓙꓬ꓿ ꓟꓲ ꓠꓯ ꓕꓱ ꓟ ꓗꓪ ꓠꓴ ꓔꓱꓸ ꓠꓴ ꓢꓯꓼ ꓕꓵꓼ ꓕꓽ ꓢꓷ ꓠꓴ ꓧꓪꓽ ꓗꓳ ꓓꓱ ꓐꓱ ꓶ ꓠꓴ ꓚꓲꓸ ꓛꓬ ꓐꓱ ꓶ ꓬꓲꓼ ꓐ ꓡ ꓥꓳ꓿ ꓖꓳ ꓡꓱ ꓟꓽ ꓥ ꓠꓬ ꓠꓴ ꓔꓯ ꓧꓪꓸ ꓡꓰ ꓝꓲ ꓠꓹ ꓟ ꓐꓱ ꓶ ꓠꓱꓸ ꓐꓯꓼ ꓕꓲ ꓣꓳ ꓡꓰ ꓓꓳꓹ ꓙ ꓟꓽ ꓐ ꓡ꓿ ꓖꓳ ꓟ ꓪꓴꓸ ꓠꓬ ꓣꓳ ꓢꓯꓼ ꓕꓵꓼˍ ꓟ ꓚꓱꓹ ꓥ ꓔ ꓑꓳꓸ ꓗꓪ ꓣꓳ ꓔꓬ ꓟ ꓜꓶꓻ ꓗꓪ ꓡꓳꓹ ꓬꓰˍ ꓟ ꓦꓬꓼ ꓠꓬꓲ ꓗꓪ ꓥꓳꓽ ꓡꓰˍ ꓟ ꓟꓽ ꓜꓳꓽ ꓡꓰˍ ꓟ ꓔꓯ ꓟꓲ ꓡꓰ ꓗꓷ꓿ ꓖꓳ ꓗꓪ ꓐꓰ ꓙꓲˍ ꓟ ꓚꓳꓽ ꓬꓲꓹ ꓧꓪ ꓢꓷ ꓟꓲꓽ ꓙꓬ ꓢꓲ ꓗꓪ ꓬꓰ ꓠꓹ ꓟ ꓚꓱꓹ ꓥ ꓔ ꓑꓳꓸ ꓔꓯ ꓠꓴ ꓢꓯꓼ ꓕꓵꓼ ꓠ ꓗꓹ ꓡꓳ꓿ ꓖꓳ ꓟ ꓡꓰ ꓐꓰ ꓙꓲ ꓖꓴ ꓟꓽ ꓙꓳˍ ꓟ ꓫꓸ ꓕꓱ ꓘꓶꓽ ꓔꓯ ꓟꓲ ꓡꓰ ꓗꓷ꓿ ꓠꓴ ꓖꓴꓽ ꓢꓷ ꓬꓲ ꓠꓲ ꓖꓴꓽ ꓡ ꓟ ꓔꓯ ꓠꓴ ꓟꓲ ꓡꓰ ꓗꓷ꓿ ꓠꓴ ꓠꓲꓹ ꓟ ꓔꓯ ꓐꓬ ꓡꓰ ꓝꓲˍ ꓟ ꓚꓱꓹ ꓥ ꓔ ꓑꓳꓸ ꓔꓯ ꓠꓴ ꓟꓲ ꓡꓰ ꓗꓷ꓿ ꓠꓬꓲꓸ ꓠꓬꓲ ꓗꓪ ꓐꓰ ꓠꓴ ꓠꓲꓹ ꓟ ꓗꓪ ꓬꓲ ꓫꓵꓼ ꓓꓵꓽ ꓙꓽ ꓢꓷ ꓠꓴ ꓜꓶꓻ ꓐꓱ ꓶ ꓞꓳ ꓙꓳ ꓠ ꓔ ꓡꓳ꓿ ꓢꓴ ꓠꓯꓸꓼ ꓗꓪ ꓐꓰ ꓪ ꓡ ꓥꓳ ꓐꓰ ꓠꓴ ꓥꓳ ꓡꓳꓸ ꓔ ꓟ ꓚꓱꓹ ꓥ ꓔ ꓑꓳꓸ ꓔꓯ ꓔꓶ ꓦ ꓩꓴ꓿ ꓠꓲꓹ ꓟ ꓫꓸ ꓔ ꓟ ꓔꓯ ꓟꓲ ꓦ ꓩꓴ ꓪ ꓠ ꓠꓴ ꓢꓯꓼ ꓕꓵꓼ꓿ ꓠꓲꓸ ꓐꓯꓼ ꓕꓲ ꓣꓳ ꓚꓱꓹ ꓔꓯ ꓢꓲꓺ ꓢ ꓔ ꓟ ꓔꓯˍ ꓟꓲ ꓠꓴ ꓟꓲ ꓡꓶꓽ ꓖꓶ꓿ ꓠꓴ ꓬꓰ ꓐ ꓡ ꓟ ꓚꓱꓹ ꓗꓪ ꓔꓯꓺ ꓡꓯꓽ ꓘꓳˍ ꓟ ꓔꓯˍ ꓟꓲ ꓔꓶ ꓕꓽ ꓬꓰ ꓪ ꓡꓰ ꓝꓲ꓿ ꓖꓳ ꓟ ꓔꓯˍ ꓟꓲ ꓟꓲ ꓡꓶꓽ ꓖꓶ꓿ ꓬꓲ ꓔꓶꓸ ꓦꓴ ꓡꓯꓽ ꓘꓳˍ ꓟ ꓔꓯˍ ꓟꓲ ꓦ ꓩꓴ꓿ ꓬꓲ ꓚꓱꓹ ꓟꓽ ꓙꓳ ꓦ ꓡꓯꓽ ꓡꓰ ꓓꓵꓽ ꓙꓽ ꓗꓷ ꓟ ꓚꓱꓹ ꓥ ꓔ ꓑꓳꓸ ꓔꓯ ꓦ ꓩꓴ꓿ ꓠꓴ ꓪꓴꓸ ꓠꓶꓸ ꓗꓪ ꓓꓵꓽ ꓙꓽ ꓟꓶ ꓓꓴ ꓮꓽ ꓟꓬꓹ ꓙꓳˍ ꓥ꓿ ꓖꓳ ꓟ ꓔꓯ ꓓꓰꓽ ꓬꓲ ꓙꓲ ꓖꓼ ꓢꓲ ꓓꓵꓽ ꓙꓽˍ ꓟ ꓔꓯˍ ꓟꓲ ꓠꓴ ꓦ ꓩꓴ꓿ ꓟꓲ ꓠꓯ ꓕꓱ ꓟ ꓗꓪ ꓔꓳꓹ ꓜꓳꓽ ꓡ ꓟ ꓒꓳꓹ ꓡꓶꓸ ꓓꓴ ꓥ ꓔ ꓑꓳꓸ ꓔꓯ ꓠꓴ ꓜꓲꓽ ꓘꓴ ꓠ ꓠꓴ ꓢꓯꓼ ꓕꓵꓼ꓿ ꓖꓳ ꓟ ꓡꓰ ꓐꓰ ꓡ ꓞꓳ ꓐꓴ ꓠꓬ ꓬꓲ ꓠꓲꓹ ꓫꓵˍ ꓕꓯ ꓕꓲ ꓫꓵꓽ ꓠꓲꓹ ꓟꓽ ꓫꓵˍ ꓕꓯ ꓕꓲ ꓫꓵꓽ ꓔ ꓟ ꓚꓱꓹˍ ꓟꓲ ꓖꓳ ꓟ ꓔꓯˍ ꓟꓲ ꓠꓴ ꓜꓲꓽ ꓪ ꓠ ꓠꓴ ꓢꓯꓼ ꓕꓵꓼ ꓠ ꓔ ꓥ꓿ ꓠꓴ ꓜꓶꓻ ꓠꓯꓸꓼ ꓗꓪ ꓒꓳꓹ ꓡꓶꓸ ꓓꓴ ꓚꓱꓹ ꓥ ꓔ ꓑꓳꓸ ꓔꓯ ꓠꓴ ꓢꓯꓼ ꓕꓵꓼ ꓐ ꓡ ꓠ ꓢꓯꓼ ꓕꓵꓼ꓿ ꓮꓸ ꓫꓵ ꓪꓴꓸ ꓠꓬꓲ ꓥ ꓡ ꓟꓲ ꓠꓯ ꓜꓶꓻ ꓗꓪ ꓟꓲ ꓠꓯ ꓞꓲꓼ ꓗꓪ ꓕꓲ ꓟꓳꓻ ꓔꓳꓸ ꓫꓵꓽ ꓠꓲ ꓟꓽ ꓙꓳˍ꓿ ꓕꓲ ꓧꓶꓸ ꓞꓰꓻ ꓬꓰˍ ꓥ ꓟꓲ ꓝꓮꓲ ꓕꓲ ꓧꓶꓸ ꓓꓯ ꓐ ꓡ ꓥꓳ꓿ ꓖꓳ ꓟ ꓪꓴꓸ ꓠꓬꓲ ꓮ ꓡꓲ ꓕꓲ ꓫꓵꓽ ꓗꓪ ꓔꓳꓹ ꓜꓳꓽ ꓡ ꓟꓲ ꓠꓴ ꓜꓲꓽ ꓘꓴ ꓠ ꓠꓴ ꓢꓯꓼ ꓕꓵꓼ ꓠ ꓔ ꓥ꓿ ꓝꓮꓲ ꓕꓲ ꓫꓵꓽ ꓠꓬ ꓠꓴ ꓔꓱꓹ ꓠꓴ ꓘꓳ ꓣꓴ ꓠ ꓔ ꓥ꓿ ꓠꓴ ꓞꓲꓼ ꓔꓯ ꓠꓴ ꓜꓶꓻ ꓔꓯ ꓠꓴ ꓢꓷꓸ ꓠ ꓔ ꓥ꓿ ꓡꓳꓸ ꓬꓰˍ ꓟ ꓦꓬꓼ ꓗꓪ ꓠꓴ ꓔꓳꓹ ꓜꓳꓽ ꓡ ꓟ ꓚꓱꓹ ꓥ ꓔ ꓑꓳꓸ ꓔꓯ ꓠꓴ ꓓꓵꓽ ꓙꓽ ꓠ ꓔ ꓥ꓿ ꓖꓳ ꓡꓱ ꓓꓵꓽ ꓙꓽ ꓢꓲ ꓖꓳ ꓟ ꓠꓯꓸꓼ ꓗꓪ ꓔꓱꓹ ꓚꓵˍ ꓟ ꓙꓲˍ ꓟ ꓚꓱꓹ ꓗꓪ ꓠꓴ ꓝꓮꓲ ꓢꓯꓼ ꓕꓵꓼ ꓐ ꓡ ꓠ ꓢꓯꓼ ꓕꓵꓼ꓿ ꓝꓮꓲ ꓕꓲ ꓫꓵꓽ ꓠꓬ ꓠꓴ ꓒ ꓕꓲ ꓒ ꓠꓯꓼ ꓗꓪ ꓔꓬ ꓟ ꓡ ꓞꓳ ꓐꓴ ꓬꓲ ꓪꓽ ꓫꓷꓹ ꓔꓯ ꓠꓴ ꓘꓳ ꓣꓴ ꓐ ꓡ ꓠ ꓢꓯꓼ ꓕꓵꓼ꓿ ꓝꓮꓲ ꓕꓲ ꓟ ꓗꓪ ꓠꓬ ꓠꓴ ꓬꓰ ꓟꓽ ꓐ ꓡ ꓟ ꓟꓲꓽ ꓚꓱꓹ ꓔꓯ ꓕꓽ ꓘꓳ ꓣꓴ ꓓꓽ ꓔꓳꓹ ꓗꓷ꓿ ꓬꓰ ꓟꓽ ꓛꓱꓼ ꓠꓸ ꓟ ꓟꓲꓽ ꓕꓲ ꓫꓵꓽ ꓫꓵꓽ ꓔꓯˍ ꓟꓲ ꓕꓽ ꓓꓵꓽ ꓙꓽ ꓔ ꓓꓽ ꓔꓳꓹ ꓗꓷ꓿ ꓠꓴ ꓠꓲꓹ ꓟ ꓟꓽ ꓐ ꓟ ꓟꓲꓽ ꓔꓯˍ ꓟꓲ ꓔꓶꓼ ꓕꓽ ꓬꓰ꓿ ꓫꓸ ꓙꓵ ꓓꓴ ꓘꓶꓻ ꓡꓶꓽ ꓓꓴ ꓔꓳꓹ ꓜꓳꓽ ꓡ ꓕꓯ ꓖꓳ ꓟ ꓔꓯ ꓓꓽ ꓔꓳꓹ ꓐ ꓡ ꓠꓹ ꓟ ꓠꓴ ꓙꓽ ꓖꓶ ꓔ꓿ ꓙꓲˍ ꓟ ꓠꓯꓸꓼ ꓗꓪ ꓒꓳꓹ ꓡꓶꓸ ꓓꓴ ꓐꓱ ꓶ ꓠꓴ ꓠꓯꓸꓼ ꓗꓪ ꓟꓽ ꓙꓲˍ ꓟ ꓫꓷꓹ ꓔꓯ ꓡꓳ ꓗꓷ ꓠꓹ ꓟ ꓠꓴ ꓕꓽ ꓛꓬꓹ ꓒꓲꓼ꓿ ꓝꓮꓲ ꓠꓴ ꓡꓰ ꓬꓲꓻ ꓙ ꓐ ꓡ ꓟ ꓚꓱꓹ ꓥ ꓔ ꓑꓳꓸ ꓔꓯ ꓬꓲꓻ ꓙ ꓪ ꓠ ꓠꓴ ꓢꓯꓼ ꓕꓵꓼ꓿ ꓕꓲ ꓠꓬꓲ ꓡꓰ ꓕꓲ ꓠꓬꓲ ꓗꓪ ꓒꓳꓹ ꓡꓶꓸ ꓔꓬ ꓟ ꓔꓳꓹ ꓜꓳꓽ ꓔꓬ ꓟ ꓔꓯ ꓠꓴ ꓠꓲꓹ ꓟ ꓘꓴꓽ ꓗꓪ ꓗꓷ ꓢꓷ ꓢꓯꓼ ꓐꓽ ꓳ ꓧꓶ ꓓꓴ ꓔ ꓛꓬ ꓦ꓿ ꓠꓴ ꓞꓲꓼ ꓔꓯ ꓢꓷꓸ ꓢꓴ ꓠꓬꓲ ꓠꓴ ꓓꓰꓽ ꓥꓳ꓿ ꓠꓴ ꓔꓯ ꓫꓸ ꓬꓯꓼ ꓢꓴˍ ꓟꓲ ꓠꓴ ꓓꓰꓽ ꓥꓳ꓿ ꓠꓴ ꓔꓱꓹ ꓠꓴ ꓮꓽ ꓘꓶꓸ ꓠꓵ ꓠ ꓔ ꓥ ꓐꓯ ꓠꓲꓹ ꓫꓵˍ ꓟ ꓠꓬ ꓔꓱꓹ ꓚꓵˍ ꓟ ꓚꓱꓹ ꓥ ꓔ ꓑꓳꓸ ꓗꓪ ꓧꓪꓸ ꓡꓰ ꓠꓹ ꓟ ꓠꓬ ꓠꓴ ꓓꓰꓽ ꓥꓳ꓿ ꓠꓲꓸ ꓐꓯꓼ ꓢꓴ ꓡꓰ ꓬꓲꓻ ꓙ ꓢꓷꓸ ꓪ ꓡ ꓟ ꓠꓬ ꓚꓵ ꓚꓵ ꓧꓪꓸ ꓡꓰ ꓓꓴ ꓟꓽ ꓥ꓿ ꓠꓴ ꓢꓯꓼ ꓪꓽ ꓗꓪ ꓐꓰ ꓬꓲꓼ ꓢꓷꓸ ꓪ ꓟ ꓠꓬ ꓔꓱꓹ ꓚꓵˍ ꓟ ꓧꓪꓸ ꓡꓰ ꓓꓴ ꓥ ꓟ ꓪꓴꓸ ꓠꓬꓲ ꓠꓴ ꓔꓱꓹ ꓠꓴ ꓮꓽ ꓘꓶꓸ ꓢꓯꓼ ꓖꓴ ꓓꓴ ꓬꓲꓼ ꓐꓰ ꓬꓲꓼ ꓙ ꓠꓬꓲ ꓙ ꓐꓴ ꓔꓯ ꓢꓷꓸ ꓙ ꓟꓶ ꓙ ꓠꓲꓹ ꓫꓵˍ ꓥꓳ꓿ ꓮꓽ ꓙꓵ ꓢꓴ ꓧꓪꓸ ꓧꓪ ꓔꓬ꓿ ꓕꓱ ꓕꓲ ꓐ ꓗꓪ ꓠꓬꓲ ꓚꓬꓴ ꓢꓲ ꓔ ꓠꓽ ꓡ ꓟꓲ ꓚ ꓟꓸ ꓖꓶ ꓡ ꓟ ꓟꓲ ꓠꓯ ꓡ ꓞꓳ ꓢꓳ ꓙꓳ ꓚꓴ ꓔꓯ ꓠꓻ ꓡꓳ ꓙꓳ ꓬꓲ ꓡꓯ꓿ ꓕꓲ ꓟꓴ ꓡꓰ ꓕꓲ ꓟꓴ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓯ ꓫꓵꓻ ꓠꓬꓲˍ ꓐꓰ ꓢꓲ ꓓꓶ ꓒ ꓕꓱ ꓕꓲ ꓒꓳꓹ ꓔꓯ ꓢꓶ ꓙ ꓟꓳ ꓙ ꓩꓴ ꓡ ꓥꓳ꓿ ꓕꓲ ꓧꓪꓹ ꓙꓳˍ ꓕꓯ ꓞꓳ ꓘꓹ ꓕꓲ ꓘꓹ ꓗꓪ ꓢꓲ ꓜꓲ ꓓꓶ ꓒ ꓕꓲ ꓣꓳ ꓠꓬꓲˍ ꓡꓳ꓿ ꓬꓲ ꓠꓬ ꓕꓲ ꓠꓬꓲ ꓡꓰ ꓕꓲ ꓠꓬꓲ ꓟꓴꓽ ꓗꓪ ꓖꓰ ꓢꓲ ꓠꓬꓲ ꓢꓲ ꓜꓲ ꓔꓯ ꓮꓽ ꓘꓶꓸ ꓐꓲ ꓠꓽ ꓫꓬꓹ ꓖꓴˍ ꓡꓳ꓿ ꓕꓲ ꓠꓬꓲ ꓙꓳˍ ꓕꓯ ꓢꓲ ꓜꓲ ꓓꓶ ꓒ ꓠꓬ ꓟꓴꓽ ꓗꓪ ꓖꓰ ꓡꓰ ꓢꓲ ꓠꓬꓲ ꓚ ꓚꓱꓹ ꓥꓳꓽ ꓡꓰ ꓪ꓿ ꓖꓳ ꓕꓯ ꓬꓲ ꓠꓬ ꓚ ꓚꓱꓹ ꓥꓳꓽ ꓡꓰ ꓢꓲ ꓠꓬꓲ ꓠꓬꓲ ꓜꓲ ꓕꓲ ꓜꓲ ꓙꓽ ꓘꓪ ꓮꓽ ꓘꓶꓸ ꓐꓬꓽˍ ꓟ ꓠꓬꓲ ꓔꓯ ꓘꓹ ꓞꓰꓻ ꓓꓳꓽˍ ꓟ ꓔꓯ ꓡꓳꓸ ꓟꓳˍ ꓡꓳ꓿ ꓠꓬꓲ ꓕꓲ ꓘꓹ ꓟ ꓠꓬ ꓕꓲ ꓗꓳꓹ ꓓꓵ ꓡꓱꓸꓼ ꓒꓴ ꓫꓵꓼˍ ꓡꓰ ꓐꓰ ꓔ ꓢꓷ ꓮꓽ ꓘꓶꓸ ꓗꓪ ꓛꓲ ꓡꓳꓸ ꓐꓬꓽˍ ꓥ꓿ ꓢꓲ ꓜꓲ ꓓꓶ ꓒ ꓠꓬ ꓥꓪ ꓕꓲ ꓜꓶꓻ ꓠꓯꓸꓼ ꓗꓪ ꓕꓲ ꓟꓬ ꓗꓪ ꓛꓲ ꓡꓳꓸ ꓐꓬꓽˍ ꓟ ꓠꓬꓲ ꓫꓵꓽ ꓠꓬꓲ ꓜꓲꓽ ꓔꓯ ꓟꓽ ꓟꓳꓻ ꓠꓬꓲˍ ꓢꓲ ꓐꓰ ꓬꓲ ꓠꓬ ꓖꓳ ꓡꓱ ꓐꓯ ꓢꓲ ꓦꓲ ꓘꓴꓽ ꓗꓪ ꓠꓬꓹ ꓖꓳ ꓟ ꓔꓯ ꓔꓯꓹ ꓙꓰ ꓢꓲ ꓠꓬꓲ ꓠꓬꓲ ꓞꓲꓼ ꓟꓲꓽ ꓖꓶˍ ꓥ꓿ ꓦꓲ ꓘꓴꓽ ꓗꓪ ꓔꓯꓹ ꓡ ꓟ ꓠꓬꓹ ꓠꓬ ꓠꓬꓲ ꓞꓲꓼ ꓫꓬꓹ ꓓꓻ ꓡꓰˍ ꓕꓯ ꓠꓬꓹ ꓖꓳ ꓕꓲ ꓘꓹ ꓟ ꓠꓬ ꓕꓲ ꓠꓬꓲ ꓡꓰ ꓕꓲ ꓠꓬꓲ ꓪꓸ ꓚꓳ ꓓꓶ ꓒ ꓔꓯ ꓟꓴꓽ ꓖꓪꓽ ꓖꓪ ꓟꓸ ꓠꓬꓲ ꓮꓽ ꓗꓽ ꓗꓽ ꓟ ꓠꓲ ꓖꓳ ꓡꓱ ꓬꓰ ꓢꓲ ꓮꓽ ꓘꓶꓸ ꓗꓹ ꓛꓲ ꓔꓬ ꓠꓬ꓿ ꓕꓲ ꓠꓬꓲ ꓙꓳˍ ꓕꓯ ꓢꓲ ꓜꓲ ꓓꓶ ꓒ ꓬꓲ ꓪꓽ ꓦꓲ ꓑ ꓕꓲ ꓗꓪ ꓔꓬ ꓟ ꓞꓳ ꓤ ꓪꓴꓽ ꓠꓬ ꓫꓵꓻ ꓠꓬꓹ ꓔꓯ ꓟꓳꓻˍ ꓕꓯ ꓖꓳ ꓡꓱ ꓐꓯˍ ꓡꓳ꓿ ꓕꓲ ꓟ ꓓꓽ ꓢ ꓡꓳꓸ ꓐꓬꓽˍ ꓟ ꓫꓵꓻ ꓠꓬꓹ ꓠꓬꓹ ꓢ ꓐꓰ ꓖꓳ ꓡꓱ ꓐꓯˍ ꓡꓳ꓿ ꓬꓲ ꓢꓯꓼ ꓥ ꓟꓲ ꓕꓲ ꓟ ꓓꓽ ꓢ ꓠ ꓠꓹ ꓗꓹ ꓛꓲˍ ꓮꓽ ꓗꓽ ꓥ ꓟꓲ ꓕꓲ ꓟ ꓓꓽ ꓢ ꓗꓽ ꓗꓴ ꓔ ꓐꓰ ꓞꓳ ꓘꓹ ꓗꓪ ꓔꓬ ꓟ ꓞꓳ ꓤ ꓪꓴꓽ ꓕꓲ ꓐꓱ ꓠꓬ ꓖꓳ ꓡꓱ ꓐꓯˍ ꓕꓯ ꓢꓲ ꓜꓲ ꓓꓶ ꓒ ꓥ ꓟꓲ ꓮꓸ ꓚꓽ ꓙ ꓟꓶ ꓡꓰ ꓢꓲ ꓠꓬꓲ ꓬꓲ ꓠꓲ ꓠꓬꓲ ꓢꓲꓼ ꓫꓬꓹ ꓖꓶ ꓦ ꓟ ꓠꓬꓹ ꓖꓳ ꓟ ꓔꓯ ꓠꓬ ꓟꓽ ꓠꓲꓹ ꓒꓴ ꓡꓰ ꓪ꓿ ꓕꓲ ꓠꓬꓲ ꓡꓰ ꓕꓲ ꓠꓬꓲ ꓬꓲ ꓔꓯ ꓟꓴꓽ ꓖꓪꓽ ꓖꓪ ꓟꓸ ꓔ ꓡ ꓐꓯ ꓥ ꓟꓲ ꓢꓲ ꓜꓲ ꓓꓶ ꓒ ꓬꓲ ꓠꓲꓹ ꓟ ꓠꓯꓸꓼ ꓗꓪ ꓠꓬ ꓟꓽ ꓗꓹ ꓛꓲ ꓛꓲ ꓖꓳ ꓡꓱ ꓗꓷ ꓡꓰ ꓪ꓿ ꓢꓲ ꓜꓲ ꓓꓶ ꓒ ꓠꓬ ꓕꓲ ꓠꓬꓲ ꓡꓰ ꓕꓲ ꓠꓬꓲ ꓒꓴ ꓠꓬꓲ ꓥ ꓟꓲ ꓟꓽ ꓗꓹ ꓛꓲ ꓠꓲꓹ ꓟ ꓥ ꓟꓲ ꓟꓽ ꓢ ꓟꓶꓽ ꓘꓶꓽ ꓬꓲ ꓙꓵꓹ ꓗꓪ ꓛꓲ ꓡ ꓠꓬ ꓟꓲꓽ ꓟꓲ ꓖꓴ ꓡꓰˍ ꓟ ꓔꓯ ꓛꓳꓽ ꓢꓲ ꓠꓬꓲ ꓮꓽ ꓘꓶꓸ ꓗꓪ ꓛꓲ ꓡꓳꓸ ꓐꓬꓽˍ ꓟ ꓪꓴꓸ ꓠꓬꓲ ꓕꓴ ꓕꓲ ꓑ ꓗꓪ ꓮꓽ ꓘꓶꓸ ꓗꓪ ꓛꓲ ꓡꓳꓸ ꓐꓬꓽˍ ꓟ ꓫꓵꓻ ꓠꓬꓹ ꓠꓬꓹ ꓐꓯ ꓠꓽ ꓮ ꓠꓬꓲ ꓗꓪ ꓛꓲ ꓗꓹ ꓛꓲˍ ꓡꓰ ꓟꓽ ꓢꓷ꓿ ꓥꓪ ꓔꓯ ꓥ ꓟꓲ ꓟꓴꓽ ꓖꓪꓽ ꓮ ꓠꓬꓲ ꓗꓪ ꓛꓲ ꓗꓹ ꓛꓲ ꓫꓵꓽ ꓖꓪ ꓟꓸ ꓡ ꓥ ꓟꓽ ꓢꓷ ꓐꓰ ꓬꓲ ꓠꓬ ꓖꓳ ꓡꓱ ꓐꓰ ꓙꓽ ꓟꓶ ꓔꓬ ꓡꓳ꓿ ꓖꓳ ꓕꓯ ꓬꓲ ꓡꓲꓽ ꓠꓬꓲ ꓞꓲꓼ ꓫꓬꓹ ꓖꓶ ꓓꓻ ꓦ ꓟ ꓠꓬꓹ ꓠꓬ ꓢꓲ ꓜꓲ ꓓꓶ ꓒ ꓙ ꓖꓰ ꓢꓲ ꓠꓬꓲ ꓬꓲ ꓟꓶꓽ ꓕꓲ ꓧꓪ ꓟꓴꓽ ꓖꓪꓽ ꓥ ꓟꓲ ꓖꓪꓽ ꓟ ꓔꓲ ꓐꓱ ꓥ ꓟꓲ ꓔꓶꓽ ꓟ ꓖꓳ ꓡꓱ ꓬꓰˍ ꓡꓳ꓿ ꓖꓳ ꓕꓯ ꓢꓲ ꓜꓲ ꓓꓶ ꓒ ꓠꓬ ꓬꓲ ꓔꓯ ꓖꓳ ꓡꓱ ꓐꓯˍ ꓡꓳ꓿ ꓠꓴ ꓢꓯꓼ ꓠꓽ ꓮꓽ ꓘꓶꓸ ꓗꓪ ꓛꓲ ꓟꓽ ꓙ꓾ ꓫꓱꓽ ꓥ ꓟꓲ ꓮꓽ ꓘꓶꓸ ꓗꓪ ꓛꓲ ꓟꓽ ꓐꓬ꓿ ꓖꓳ ꓡꓱ ꓐꓯ ꓥ ꓟꓲ ꓠꓴ ꓓꓽ ꓢ ꓐꓬꓽˍ ꓟ ꓫꓵꓻ ꓠꓬꓹ ꓠꓬꓹ ꓟ ꓔꓯ ꓥꓪ ꓢꓶꓻ ꓔ ꓡꓳ ꓐꓰ ꓖꓳ ꓡꓱ ꓐꓯˍ ꓡꓳ꓿ ꓖꓳ ꓕꓯ ꓥꓯ ꓥ ꓟꓲ ꓬꓲ ꓔꓯ ꓬꓲ ꓢꓯꓼ ꓟ ꓚꓱꓹ ꓙ ꓦ ꓟꓽ ꓪꓴꓻ ꓠꓬꓲ ꓫꓸ ꓟꓳ ꓐꓰ ꓐꓯ ꓠꓲꓹ ꓫꓵˍ ꓟꓽ ꓪꓴꓻ ꓠꓬꓲ ꓢꓲ ꓜꓲ ꓓꓴ ꓒ ꓑ ꓕꓲ ꓗꓪ ꓢ ꓧꓶ ꓛꓲ ꓙꓱ ꓢꓲ ꓠꓬꓲ ꓡ ꓖꓰ ꓪ꓿ ꓖꓳ ꓕꓯ ꓡ ꓖꓰ ꓗꓸ ꓠꓯꓸ ꓢ ꓢꓲ ꓜꓲ ꓓꓴ ꓒ ꓥꓯ ꓠꓲꓹ ꓟ ꓠꓯꓸꓼ ꓗꓪ ꓕꓲ ꓫꓵꓽ ꓗꓷ ꓡꓰ ꓢꓲ ꓥꓯ ꓙꓱꓽ ꓖꓬ ꓟ ꓔꓯ ꓡꓳꓸ ꓟꓳˍ ꓥꓯ ꓫꓵꓻ ꓡꓰ ꓐꓰ ꓮꓽ ꓘꓶꓸ ꓗꓪ ꓛꓲ ꓡꓳꓸ ꓐꓬ ꓟ ꓔꓯ ꓡꓳꓸ ꓟꓳꓻ ꓡꓰ ꓪ꓿ ꓖꓳ ꓕꓯ ꓬꓲ ꓥꓯ ꓮꓽ ꓘꓶꓸ ꓗꓪ ꓛꓲ ꓙꓽ ꓟꓶ ꓛꓲ ꓡꓰ ꓢꓲ ꓠꓬꓲ ꓫꓵꓻ ꓥꓯ ꓐꓯˍ ꓟ ꓠꓽ ꓬꓲ ꓥ ꓐꓷ꓿ ꓦꓲ ꓘꓴꓽ ꓗꓪ ꓠꓬꓲˍ ꓟ ꓕꓲ ꓙꓵꓹ ꓗꓪ ꓬꓲ ꓗꓳꓸ ꓓꓵ ꓠꓲꓹ ꓗꓪ ꓠꓽ ꓠꓻ ꓓꓴ ꓙꓳˍ ꓟ ꓪꓴꓻ ꓠꓬꓲ ꓮꓽ ꓘꓶꓸ ꓗꓪ ꓛꓲ ꓟꓽ ꓐꓬ ꓟ ꓔꓯ ꓥꓪ ꓮ ꓟꓶ ꓢꓷꓸ ꓢꓷꓸ ꓡꓰ ꓪ ꓐꓰ ꓖꓳ ꓡꓰ ꓐꓯˍ ꓡꓳ꓿ ꓠꓲꓹ ꓠꓹ ꓟ ꓐꓽ ꓟ ꓬꓲꓼ ꓤ ꓠꓬꓲ ꓤ ꓐꓴ ꓣꓳ ꓥ ꓟꓲ ꓛꓳꓽ ꓠꓬꓲ ꓡꓯ ꓣꓳ ꓪ ꓦ ꓟ ꓜꓶꓻ ꓔꓯ ꓬꓲ ꓒꓴꓽ ꓟꓽ ꓒꓴˍ ꓐꓰ ꓠꓴ ꓔꓴ ꓙ ꓔꓬ ꓡ꓿ ꓣꓳ ꓑ ꓕꓲ ꓗꓪ ꓔꓬ ꓟ ꓣꓳ ꓑ ꓕꓲ ꓗꓪ ꓙꓳˍ ꓟ ꓮꓽ ꓙꓵ ꓥꓯ ꓬꓲ ꓒꓴꓽ ꓟꓽ ꓒꓴˍ ꓐꓰ ꓠꓴ ꓙꓽ ꓟꓶ ꓔꓬ ꓡ꓿ ꓠꓴ ꓕꓱ ꓡꓰ ꓙꓽ ꓟꓶ ꓔꓬ ꓐꓷˍ ꓠꓬ ꓢꓲ ꓜꓲ ꓓꓶ ꓒ ꓡꓰ ꓐꓰ ꓥ ꓡꓳ꓿ ꓣꓳ ꓑ ꓕꓲ ꓗꓪ ꓙꓲˍ ꓟ ꓮꓸ ꓫꓵ ꓥ ꓡ ꓐꓰ ꓥ ꓟꓲ ꓶꓼ ꓤ ꓟꓴꓽ ꓗꓪ ꓛꓲ ꓬꓰ ꓔ ꓢꓲ ꓠꓴ ꓕꓽ ꓙꓰ ꓗꓳ꓿ ꓣꓳ ꓳ ꓠꓬꓲ ꓘꓪ ꓟ ꓕꓱ ꓟ ꓥꓯ ꓣꓳ ꓟꓲ ꓬꓰˍ ꓟ ꓓꓽ ꓢ ꓙꓲˍ ꓡꓳ ꓐꓰ ꓕꓽ ꓙꓽ ꓟꓶ ꓪ ꓡꓰ ꓝꓲ꓿ ꓮꓸ ꓚ ꓥꓯ ꓢꓲ ꓜꓲ ꓓꓶ ꓒ ꓡꓰ ꓐꓰ ꓳ ꓠꓬꓲ ꓗꓪ ꓣꓳ ꓑ ꓕꓲ ꓗꓪ ꓙꓳˍ ꓟ ꓕꓲ ꓫꓵꓽ ꓫꓵꓽ ꓔꓯ ꓥꓯ ꓬꓲ ꓒꓴꓽ ꓟꓽ ꓒꓴˍ ꓐꓰ ꓙꓽ ꓟꓶ ꓢꓲ ꓠꓬꓲ ꓪ ꓟꓽ ꓓ ꓟ ꓕꓱ ꓟ ꓔꓯ ꓬꓲ ꓒꓴꓽ ꓒꓴˍ ꓐꓰ ꓙꓽ ꓟꓶ ꓥꓯ ꓥꓳꓽ ꓡꓰˍ ꓟ ꓥ ꓡꓳ꓿ ꓳ ꓡꓲ ꓓ ꓟꓽ ꓪꓴꓻ ꓠꓬꓲ ꓣꓳ ꓑ ꓕꓲ ꓗꓪ ꓔꓬ ꓟ ꓮ ꓐꓽ ꓮ ꓟ ꓐꓴ ꓬꓲꓼ ꓤ ꓠꓬꓲ ꓤ ꓐꓴ ꓠꓲꓹ ꓠꓴ ꓢꓴ ꓣꓳ ꓦꓲ ꓢꓲ ꓒ ꓣꓳ ꓦꓲ ꓢꓲ ꓟ ꓣꓳ ꓟꓲ ꓛꓳꓽ ꓒꓯꓹ ꓐꓴ ꓮꓽ ꓙꓵ ꓔꓯ ꓬꓲ ꓒꓴꓽ ꓙꓳˍ ꓥꓳ ꓐꓰ ꓠꓴ ꓙꓽ ꓟꓶ ꓪ ꓡꓰ ꓝꓲ꓿ ꓮ ꓕꓯ ꓥ ꓟꓲ ꓣꓳ ꓪ ꓦ ꓟ ꓜꓶꓻ ꓔꓯ ꓠꓲꓹ ꓘꓪ ꓫꓵꓽ ꓟꓲ ꓠꓯ ꓗꓪ ꓟꓶ ꓤ ꓢꓯꓸ ꓔꓬ ꓪ ꓝꓲ ꓓꓴ ꓬꓲ ꓡꓯ ꓠ ꓡꓳ ꓘꓳ ꓣꓳ ꓙꓽ ꓢꓲ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿ ꓕꓱ ꓕꓲ ꓐ ꓗꓪ ꓠꓬ ꓟꓸ ꓒ ꓥꓪꓸ ꓤ ꓓꓲ ꓡꓰ ꓚ ꓟꓸ ꓖꓶ ꓡ ꓟ ꓙꓲ ꓠꓲꓹ ꓚꓱꓹ ꓒꓶꓸˍ ꓟ ꓚꓱꓹ ꓔꓯ ꓠꓽ ꓡꓳ ꓓꓴ ꓬꓲ ꓡꓯ꓿ ꓙꓲ-ꓢꓴ ꓢꓲ ꓤ ꓐꓴ ꓤ ꓟꓶ ꓚꓱꓹ ꓟ ꓗ ꓫꓵ ꓧꓪ ꓧꓪ ꓠꓬꓲꓸ ꓠꓬꓲ ꓙꓲ ꓠꓲꓹ ꓒꓶꓻ ꓟꓸ ꓟꓲ ꓢꓳ ꓙꓲ ꓕꓱ ꓟ ꓗꓪ ꓔꓯ ꓢꓲ ꓗꓪ ꓟ ꓬꓲ ꓕꓲ ꓟꓳꓼ ꓐꓰ ꓕꓲ ꓡꓰ ꓙꓲ-ꓢꓴ ꓢꓲ ꓤ ꓐꓴ ꓤ ꓟꓶ ꓚꓱꓹ ꓟ ꓗ ꓫꓵ ꓟꓸ ꓟꓲ ꓔꓯ ꓡꓳ ꓡꓳ ꓤ ꓢꓳ ꓣꓴ ꓓꓴ ꓥꓳ꓿ ꓤ ꓟꓶ ꓚꓱꓹ ꓟ ꓗ ꓫꓵ ꓐꓯ ꓠꓬ ꓟꓲ ꓠꓯ ꓞꓳ ꓫꓵꓽ ꓞꓳ ꓙꓲꓽ ꓮꓽ ꓙꓵ ꓢꓴ ꓠꓯꓸꓼ ꓗꓪ ꓚꓲꓸ ꓛꓬ ꓞꓳ ꓫꓵꓽ ꓡꓲꓽ ꓒꓰꓼ ꓮꓽ ꓟ ꓔꓯ ꓥ ꓟꓲ ꓟꓽ ꓪꓽ ꓟꓽ ꓫꓱꓹ ꓡꓯꓽ ꓘꓳˍ ꓟ ꓡꓲꓽ ꓒꓰꓼ ꓞꓳ ꓫꓵꓽ ꓮꓽ ꓙꓵ ꓢꓴ ꓗꓳ ꓡꓳ ꓗꓪ ꓙꓳ ꓞꓹ ꓔ ꓡꓳ꓿ ꓮ ꓟꓶ ꓥꓪ ꓠꓬ ꓞꓳ ꓫꓵꓽ ꓡꓲꓽ ꓒꓰꓼ ꓟꓽ ꓥ꓾ ꓪꓴ-ꓢ ꓦ ꓡꓱ ꓢꓴ ꓙꓲ-ꓢꓴ ꓢꓲ ꓤ ꓐꓴ ꓟꓸ ꓟꓲ ꓕꓳ ꓶ ꓗꓪ ꓐꓰ ꓪꓴ-ꓢ ꓗ ꓫꓵ ꓪꓴ-ꓢ ꓠꓲꓹ ꓡꓶꓽ ꓔꓯ ꓟꓳꓸ ꓖꓳ ꓢꓲ ꓖꓪ ꓙꓱ ꓠꓲꓹ ꓫꓵˍ ꓡꓳ꓿ ꓖꓳ ꓡꓱ ꓠꓬꓲ ꓙꓳꓽ ꓘꓪ ꓗꓪ ꓢꓳ ꓚꓱꓹ ꓕꓲ ꓠꓬ ꓚꓰꓼˍ ꓟ꓾ ꓠꓬꓲꓽ ꓠꓬ ꓡꓽ ꓞꓳ꓾ ꓢ ꓠꓬ ꓞꓳ ꓑꓸ ꓤ ꓐꓰ ꓤ ꓟꓶ ꓤ꓾ ꓡꓲ ꓠꓬ ꓝꓱꓺ ꓔ ꓟ꓾ ꓥꓪꓽ ꓠꓬ ꓧꓹ ꓟꓽ ꓓ꓾ ꓛꓳꓽ ꓠꓬ ꓕꓲ ꓞꓲꓼ ꓠꓬꓲ ꓟ ꓡ ꓞꓳ꓿ ꓟꓸ ꓟꓲ ꓕꓱ ꓟ ꓗꓪ ꓬꓲ ꓕꓱ ꓛꓳꓼ ꓕꓱ ꓙꓳˍ ꓠꓬꓲ ꓠꓬꓲꓽ ꓐꓱ ꓒꓯꓽ ꓢꓲ ꓢꓳ ꓓꓴ ꓥꓳ꓿ ꓓꓽ ꓪꓴꓸ ꓠꓬ ꓕꓲ ꓗꓪ ꓐꓰ ꓢ꓾ ꓠꓬꓲꓽ ꓧꓪꓹ ꓕꓲ ꓧꓪꓹ ꓗꓪ ꓣꓳ ꓢꓳ ꓠꓹ ꓟ ꓠꓬ ꓡꓲ ꓗꓪ ꓐꓰ ꓛꓳꓼ ꓗꓪ ꓛꓲ ꓢꓳˍ ꓥꓳ꓿ ꓓꓽ ꓪꓴꓸ ꓕꓲ ꓚꓰꓼˍ ꓟ ꓟꓸ ꓟꓲ ꓞꓳ ꓫꓵꓽ ꓮꓽ ꓙꓵ ꓢꓴ ꓠꓯꓸꓼ ꓗꓪ ꓚꓰꓼ ꓔ ꓟ ꓚ ꓟꓲꓽ ꓙꓳˍ ꓡꓳ꓿ ꓮ ꓟꓶ ꓥꓪ ꓠꓬ ꓟꓸ ꓟꓲ ꓕꓳ ꓶ ꓬꓲ ꓚꓰ ꓬꓲ ꓪꓴꓸ ꓕꓳ ꓶ ꓗꓪ ꓚꓰꓼ ꓔ ꓟ ꓟꓸ ꓟꓲ ꓬꓲ ꓚꓰ ꓬꓲ ꓪꓴꓸ ꓕꓳ ꓶ ꓕꓲ ꓕꓱ ꓐꓰ ꓠꓬꓲꓽ ꓕꓱ ꓬꓲ ꓘꓴꓽ ꓗꓪ ꓙꓳˍ ꓟ ꓟꓸ ꓟꓲ ꓔꓯ ꓐꓯ ꓠꓲꓹ ꓫꓵ ꓡꓳ꓿ ꓟꓴꓽ ꓗꓪ ꓟꓲ ꓠꓯ ꓗꓪ ꓙꓳˍ ꓟ ꓮꓽ ꓙꓵ ꓪꓴ-ꓢ ꓠꓬ ꓛꓳꓼ ꓠꓬꓲ ꓬꓲ ꓘꓴꓽ ꓗꓪ ꓚꓰꓼ ꓔ ꓡꓳ ꓐꓰ ꓖꓳ ꓔ ꓡꓳ꓿ ꓪꓴ-ꓢ ꓠꓬ ꓛꓳꓼ ꓠꓬꓲ ꓟ ꓬꓲ ꓘꓴꓽ ꓗꓪ ꓟꓴꓽ ꓗꓪ ꓟꓲ ꓠꓯ ꓟꓲꓽ ꓟꓲ ꓦ ꓐ ꓗꓳ ꓤ ꓟꓲ ꓠꓯ ꓔꓯꓽ ꓢꓲ ꓗꓪ ꓙꓳˍ ꓟ ꓢꓲꓹ ꓜꓲ ꓡꓳ ꓜꓲ ꓧꓪꓽ ꓤ ꓐꓬꓽ ꓤ ꓐꓶꓽ ꓓꓰ ꓡꓯꓹ ꓓꓰ ꓮꓽ ꓙꓵ ꓠꓬ ꓬꓲ ꓒꓵꓽ ꓬꓲ ꓟ ꓚꓰꓼ ꓓꓳ ꓡꓰꓳ꓿ ꓖꓳ ꓡꓱ ꓥ ꓟꓲ ꓚꓰꓼ ꓔ ꓟ ꓮꓽ ꓙꓵ ꓔꓯ ꓙꓵꓽ ꓢꓴ ꓟꓽ ꓙꓳ꓿ ꓟꓽ ꓙꓳˍ ꓟ ꓪꓴ-ꓢ ꓡꓳꓸ ꓓꓳ ꓡ ꓠꓬꓲ ꓪꓴ-ꓢ ꓬꓲ ꓚꓲ ꓛꓬ ꓔꓯꓹ ꓔꓯꓹ ꓢꓲ ꓞꓳ ꓤ ꓚꓰꓼ ꓢꓲ ꓡꓯ ꓐꓰ ꓖꓪ ꓙꓱ ꓡꓯꓽ ꓘꓳ ꓢꓲ ꓪꓴ-ꓢ ꓬꓲ ꓚꓲ ꓛꓬ ꓐꓬꓱꓽ ꓔꓯꓹ ꓔꓯꓹ ꓢꓲ ꓟꓲ ꓠꓯ ꓡ ꓞꓳ ꓞꓳ ꓑ ꓤ ꓔꓯ ꓚꓰꓼˍ ꓡꓳ ꓐꓯˍ ꓡꓳ꓿ ꓮ ꓶ ꓧꓪ ꓤ ꓐꓬ ꓤ ꓐꓶꓽ ꓓꓰ ꓡꓯꓹ ꓓꓰ ꓢꓯꓸ ꓫꓵꓽ ꓮꓽ ꓙꓵ ꓔꓯ ꓡꓰ ꓬꓲ ꓒꓵꓽ ꓬꓲ ꓟ ꓬꓲ ꓜꓱꓻ ꓕꓲ ꓜꓱꓻ ꓚꓰꓼ ꓢꓲ ꓡ ꓞꓳ ꓔꓯ ꓠꓬ ꓞꓳ ꓑ ꓤ ꓬꓲ ꓔꓲꓸ ꓕꓲ ꓣꓳˍ ꓡꓰ ꓚꓰꓼˍ ꓡꓳ ꓐꓯˍ ꓡꓳ꓿ ꓚꓰꓼ ꓔ ꓡꓳ ꓫꓵꓽ ꓮꓽ ꓙꓵ ꓔꓯ ꓪꓴ-ꓢ ꓡꓳꓸ ꓠꓬꓲ ꓠꓬ ꓮꓽ ꓙꓵ ꓠꓬ ꓬꓲ ꓒꓵꓽ ꓬꓲ ꓟ ꓠꓬꓲꓽ ꓟ ꓠꓬꓲꓽ ꓟ ꓗꓹ ꓛꓲ ꓛꓲ ꓐꓰ ꓪꓽ ꓡꓯꓽ ꓘꓳ ꓫꓱꓹ ꓡꓯꓽ ꓘꓳ ꓢꓲ ꓢꓯꓸ ꓔꓬ ꓟ ꓔꓯ ꓪꓴ-ꓢ ꓡꓳꓸ ꓟꓳˍ ꓡꓳ꓿ ꓟꓽ ꓥ ꓢꓶꓽ ꓐꓶ ꓡ ꓞꓳ ꓕꓲ ꓣꓳ ꓔꓱꓹꓼ ꓔꓬ ꓠꓬ ꓟꓽ ꓙꓲ ꓐꓰ ꓪꓴ-ꓢ ꓓꓵꓽ ꓙꓽ ꓓꓳ ꓡ ꓢꓲ ꓬꓲ ꓛꓱꓽ ꓒꓯꓹ ꓕꓲ ꓣꓳ ꓚꓰꓼ ꓢꓲ ꓡꓯ ꓐꓰ ꓪꓴ-ꓢ ꓙꓽ ꓟꓶ ꓓꓳ ꓡ ꓢꓲ ꓖꓪ ꓙꓱ ꓡꓯꓽ ꓘꓳ ꓢꓲ ꓞꓳ ꓑ ꓤ ꓮꓸ ꓓꓯꓽ ꓔꓯ ꓬꓲꓼ ꓟꓶ ꓓꓽ ꓟ ꓬꓲꓼ ꓟꓶ ꓡꓰ ꓝꓲ ꓢꓲ ꓠꓲꓹ ꓟ ꓔꓶꓸ ꓔꓶꓸ ꓗꓪ ꓟ ꓠꓱ ꓖꓳꓽ ꓕꓲ ꓛꓲ ꓣꓴ ꓢꓲ ꓐꓵꓽ ꓔꓴ ꓖꓳ ꓟ ꓗꓪ ꓐꓰ ꓤ ꓟꓶ ꓤ ꓕꓲ ꓣꓳ ꓚꓰꓼ ꓢꓲ ꓮꓸ ꓓꓯꓽ ꓔꓯ ꓡꓯꓼ ꓙꓱ ꓖꓶ ꓕꓯ ꓮꓸ ꓓꓯꓽ ꓠꓬ ꓗꓹ ꓛꓲ ꓠꓲꓹ ꓒꓴ ꓢ ꓟ ꓐꓯ ꓖꓴ ꓟꓽ ꓓ ꓡꓰ ꓢꓲ ꓬꓲ ꓮ ꓡꓲ ꓐꓯ ꓓꓳ ꓡ ꓡꓳ ꓐꓯ ꓠꓬ ꓕꓱ ꓟ ꓠꓬ ꓥꓪ ꓧꓪꓽ ꓗꓪ ꓐꓰ ꓣꓴ ꓓꓳ ꓡ ꓢꓲ ꓥꓪ ꓪꓵꓽ ꓔꓴ ꓡꓰ ꓜꓯꓻ ꓔ ꓟ ꓥꓪ ꓧꓪꓽ ꓡꓰ ꓑꓵꓹ ꓔ ꓟ ꓥ ꓠꓬꓲ ꓬꓲ ꓔꓯ ꓤ ꓟꓶ ꓤ ꓟꓲ ꓖꓶˍ ꓥꓳ ꓐꓯˍ ꓡꓳ꓿ ꓝꓮꓲ ꓞꓳ ꓑ ꓤ ꓠꓬ ꓬꓲ ꓐꓹ ꓐ ꓟꓹ ꓟ ꓔꓯ ꓧꓹ ꓗꓷ ꓢꓲ ꓧꓹ ꓔ ꓬꓰ ꓢꓲ ꓬꓲ ꓤ ꓟꓶ ꓔꓯ ꓝꓱꓺ ꓡꓰ ꓢꓲ ꓠꓬꓲ ꓕꓲ ꓧꓪꓽ ꓡꓰ ꓗꓷ ꓡꓰˍ ꓥꓳ ꓐꓰ ꓬꓲ ꓚꓰ ꓪꓴꓸ ꓔꓴ 2 ꓕꓱ 21 ꓝꓲꓸ ꓐꓰ 24 ꓝꓲꓸ ꓗꓪ ꓙꓳˍ ꓡꓳ꓿ ꓥ ꓡꓳ ꓬꓲꓼ ꓤ ꓠꓬꓲ ꓤ ꓐꓴ ꓕꓯꓽ ꓢꓲ ꓗꓪ ꓟ ꓪꓴ-ꓢ ꓡꓰ ꓚꓰꓼˍ ꓟ ꓟꓸ ꓟꓲ ꓗꓪ ꓧꓪ ꓤ ꓐꓬ ꓤ ꓢꓯꓸ ꓫꓵꓽ ꓮꓽ ꓙꓵ ꓢꓲ ꓜꓲ ꓡꓳ ꓜꓲ ꓠꓬ ꓬꓲ ꓒꓵꓽ ꓬꓲ ꓟ ꓚꓰꓼ ꓢꓲ ꓡ ꓞꓳ ꓔꓯ ꓠꓬ ꓞꓳ ꓑ ꓤ ꓕꓲ ꓣꓳˍ ꓡꓰ ꓚꓰꓼˍ ꓟ ꓔꓯ ꓠ ꓠꓬꓲ ꓘꓶꓽ ꓕꓲ ꓘꓶꓽ ꓐꓯ ꓠꓬ ꓮꓸ ꓫꓵ ꓪꓴꓸ ꓠꓬꓲ ꓞꓳ ꓑ ꓤ ꓔꓯ ꓧꓶꓸ ꓕꓯ ꓕꓲ ꓣꓳ ꓔꓱꓸꓼ ꓚꓰꓼ ꓡ ꓥ ꓠꓬ ꓚꓰꓼ ꓟꓽ ꓗꓳꓸ ꓠꓬꓲ ꓥ ꓡ ꓠ ꓠꓬꓲ ꓘꓶꓽ ꓐꓯ ꓠ ꓗꓷ ꓡꓰˍ ꓥꓳ ꓟ ꓠꓬ ꓪꓴ-ꓢ ꓡꓰ ꓮ ꓟꓶ ꓤ ꓑ ꓤ ꓐꓰ ꓤ ꓟꓶ ꓤ ꓠꓬꓲꓽ ꓟ ꓡ ꓞꓳ ꓝꓱꓺ ꓔ ꓟ ꓔꓯ ꓬꓲ ꓠꓯꓸꓼ ꓗꓪ ꓬꓲ ꓠꓯꓸ ꓟ ꓚꓲ ꓘꓶꓽ ꓟꓸ ꓟꓲ ꓕꓱ ꓟ ꓔꓯ ꓚꓲꓸ ꓝꓲ ꓠꓹ ꓟ ꓤ ꓟꓶ ꓤ ꓠꓬ ꓗꓸ ꓠꓯꓸ ꓢꓲ ꓢꓲ ꓚꓰꓼ ꓢꓲ ꓬꓲ ꓪꓽ ꓠꓬꓲꓽ ꓫꓵꓸ ꓔꓯ ꓝꓱꓺ ꓖꓶˍ ꓡꓳ ꓐꓰ ꓟꓸ ꓟꓲ ꓕꓳ ꓶ ꓗꓪ ꓐꓳ ꓔ ꓡꓳ꓿ ꓪꓴ-ꓢ ꓕꓱ ꓡꓱ ꓬꓰˍ ꓟ ꓟꓸ ꓟꓲ ꓠꓬ ꓮꓸ ꓓꓯꓽ ꓐꓯ ꓘꓶꓽ ꓗꓪ ꓐꓰ ꓐꓯ ꓓꓳ ꓡ ꓟ ꓥꓳ ꓫꓵꓸ ꓘꓶꓽ ꓓꓽ ꓟ ꓥ ꓡꓳ꓿ ꓣꓳ ꓧꓪꓸ ꓛꓲ ꓓꓴ ꓞꓳ ꓑ ꓤ ꓐꓴ ꓥ ꓟꓲ ꓚꓲꓸ ꓛꓬ ꓗꓳꓸ ꓓꓵꓽ ꓗꓪ ꓐꓰ ꓣꓳ ꓓꓳ ꓦ ꓢꓲ ꓚꓰꓼ ꓔ ꓟ ꓚꓲꓸ ꓛꓬ ꓗꓳꓸ ꓓꓵꓽ ꓤ ꓟꓶ ꓤ꓾ ꓤ ꓟꓶ ꓤ ꓐꓴ ꓥ ꓟꓲ ꓥꓪ ꓠꓬ ꓞꓳ ꓑ ꓤ ꓗꓳꓸ ꓓꓵꓽ ꓗꓪ ꓐꓰ ꓚꓰꓼ ꓔ ꓟ ꓗꓳꓸ ꓓꓵꓽ ꓤ ꓟꓶ ꓤ꓾ ꓔꓲ ꓗꓳꓸ ꓓꓵꓽ ꓗꓪ ꓐꓰ ꓠꓬꓲꓽ ꓗꓳꓸ ꓓꓵꓽ ꓒꓬꓱꓼ ꓡ ꓟ ꓧꓪꓸ ꓛꓲ ꓓꓴ ꓬꓲ ꓓꓽ ꓟ ꓥꓳ꓿ ꓕꓲ ꓗꓳꓸ ꓓꓵ ꓗꓪ ꓐꓰ ꓠꓬꓲꓽ ꓗꓳꓸ ꓓꓵ ꓒꓬꓱꓼ ꓡ ꓠꓬꓲ ꓚꓲꓸ ꓛꓬ ꓗꓳꓸ ꓓꓵ ꓔꓯ ꓠꓲꓹ ꓠꓵˍ ꓟ ꓡꓰ ꓐꓰ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ꓿ ꓕꓲ ꓗꓳꓸ ꓓꓵ ꓠꓬ ꓒꓬꓹ ꓩꓴ ꓐꓱ ꓩꓴ ꓟꓽ ꓠ ꓟ ꓠꓬꓲꓽ ꓟ ꓡ ꓞꓳ ꓠꓬ ꓕꓲ ꓞꓲꓼ ꓕꓲ ꓗꓳꓸ ꓓꓵ ꓥ ꓟ ꓪꓴ-ꓢ ꓠꓲꓹ ꓡꓶꓽ ꓟꓸ ꓟꓲ ꓕꓱ ꓟ ꓔꓯ ꓟꓽ ꓖꓴ ꓡꓰ ꓢꓲ ꓝꓮꓲ ꓝꓸ ꓢꓲ ꓠꓲ ꓠꓬꓲꓽ ꓕꓱ ꓕꓲ ꓕꓱ ꓗꓪ ꓟ ꓟꓸ ꓟꓲ ꓔꓯ ꓣꓳ ꓢꓳ ꓣꓴ ꓓꓴ ꓬꓰ ꓡꓯ꓿ ꓮꓽ ꓙꓵ ꓢꓴ ꓧꓪꓸ ꓧꓪ ꓔꓬ꓿ ꓕꓲ ꓙꓽ ꓐ ꓗꓪ ꓠꓬ ꓮ-ꓡꓲ-ꓢ-ꓐꓯ ꓓꓴ ꓟꓽ ꓢꓷꓸ ꓡꓰ ꓚ ꓟꓸ ꓖꓶ ꓡ ꓟ ꓢꓷꓸ ꓙ ꓟꓳ ꓙ ꓘꓶꓽ ꓔꓯ ꓠꓽ ꓡꓳ ꓙꓳ ꓬꓲ ꓡꓰ꓿ ꓮ ꓐꓯ ꓐꓰ ꓠꓲꓹ ꓙꓽ ꓑꓯꓸ ꓟ ꓐꓯ ꓘꓶꓽ ꓔꓯ ꓥꓪ ꓮ-ꓡꓲ-ꓢ-ꓐꓯ ꓓꓴ ꓟꓽ ꓢꓷꓸ ꓗꓪ ꓐꓰ ꓢꓷꓸ ꓙ ꓟꓳ ꓙ ꓩꓴ ꓡ ꓥꓳ꓿ ꓮ ꓐ ꓟꓳꓼ ꓡꓰ ꓬꓲ ꓪ ꓮ ꓟꓬꓲ ꓡꓰ ꓮ ꓐ ꓡꓯꓼ ꓒꓯꓹ ꓜꓱꓽ ꓢꓲ ꓗꓳ ꓧꓳꓽ ꓬꓲ ꓠꓹ ꓟ ꓟꓽ ꓙꓽ ꓟꓶ꓿ ꓠꓲꓹ ꓙꓽ ꓡꓯꓼ ꓒꓯꓹ ꓜꓱꓽ ꓢꓲ ꓗꓴꓷꓼ ꓚꓳ ꓙꓲ ꓠꓹ ꓟ ꓙꓽ ꓟꓶˍ ꓟ ꓣꓳ ꓤ ꓣꓳ ꓠꓴ ꓪꓴ ꓮ ꓟꓬꓹ ꓙꓳˍ ꓡꓳ꓿ ꓮ ꓐ ꓟꓳꓼ ꓡꓰ ꓣꓳ ꓪ ꓤ ꓠꓲꓹ ꓫꓵˍ ꓟꓲ ꓤ ꓟꓽ ꓘꓴ꓾ ꓙꓲ ꓠꓲꓹ ꓫꓵˍ ꓟꓲ ꓙꓲ ꓟꓽ ꓘꓴ꓿ ꓬꓲ ꓚꓵꓹ ꓚꓳˍ ꓕꓯ ꓮ ꓐꓯ ꓐꓲ ꓕꓲ ꓪꓺꓼ ꓤ ꓤ ꓠꓹ ꓟ꓾ ꓮ ꓐꓯ ꓐꓲ ꓕꓲ ꓪꓺꓼ ꓙꓲ ꓚꓳ ꓠꓹ ꓟ ꓣꓳ ꓤ ꓣꓳ ꓠꓴ ꓪꓴ ꓟꓽ ꓙꓽ ꓟꓶ ꓪ꓿ ꓠꓲꓹ ꓙꓽ ꓐꓲ ꓕꓲ ꓪꓺꓼ ꓙꓲ ꓗꓳ ꓠꓹ ꓟ ꓙꓽ ꓟꓶ ꓠꓬꓲˍ ꓟ ꓣꓳ ꓤ ꓣꓳ ꓠꓴ ꓪꓴ ꓮ ꓟꓬꓹ ꓙꓳˍ ꓡꓳ꓿ ꓮ ꓐ ꓟꓳꓼ ꓡꓰ ꓣꓳ ꓪ ꓮ ꓐ ꓔꓯ ꓐꓴ ꓛꓵꓽ ꓐꓲ ꓦ ꓬꓰˍ ꓟ ꓔꓯ ꓟꓳꓻ ꓪ ꓥ ꓟꓲ ꓣꓳ ꓤ ꓣꓳ ꓠꓴ ꓪꓴ ꓬꓲ ꓫꓵꓼ ꓪꓴꓻ ꓠꓹ ꓟ ꓓꓴꓽ ꓙꓽ ꓟꓽ ꓪ ꓡꓳ꓿ ꓠꓲꓹ ꓙꓽ ꓔꓯˍ ꓟꓲ ꓐꓴ ꓛꓵꓽ ꓪꓴꓽ ꓔꓬ ꓟ ꓙꓲ ꓗꓪ ꓙꓰ ꓢꓲ ꓠꓲꓹ ꓙꓽ ꓔꓯ ꓐꓴ ꓐꓲ ꓛꓵꓽ ꓪꓴꓽ ꓔꓬ ꓟ ꓣꓳ ꓤ ꓣꓳ ꓠꓴ ꓪꓴ ꓮ ꓟꓬꓹ ꓙꓳˍ ꓡꓳ꓿ ꓮ ꓐ ꓟꓳꓼ ꓡꓰ ꓣꓳ ꓪ ꓮ ꓐ ꓖꓴ ꓓꓴ ꓟꓽ ꓢ ꓟꓬ ꓛꓲ ꓓꓴ ꓓꓴ ꓬꓲ ꓪꓯ ꓪꓴꓸ ꓓꓴ ꓟꓬ ꓗꓳꓹ ꓗꓪ ꓕ ꓢꓲ ꓠꓬꓲ ꓠ ꓠꓬꓲ ꓔꓬ ꓟ ꓣꓳ ꓤ ꓣꓳ ꓠꓴ ꓪꓴ ꓟꓽ ꓠꓬꓲˍ ꓡꓳ꓿ ꓠꓲꓹ ꓙꓽ ꓔꓯ ꓠꓬ ꓖꓴ ꓓꓴ ꓟꓽ ꓢ ꓥ ꓟꓬ ꓛꓲ ꓓꓴ ꓓꓴ ꓪꓯ ꓢꓯꓼ ꓪꓽ ꓙꓳ ꓠꓹ ꓟ ꓢꓯꓼ ꓪꓽ ꓟꓬ ꓛꓲ ꓓꓴ ꓟꓶꓽ ꓘꓶꓽ ꓠꓲꓹ ꓛꓬ ꓲ ꓟꓶ ꓐꓯ ꓓꓴ ꓙꓽ ꓟꓶ ꓔꓬ ꓟ ꓣꓳ ꓤ ꓣꓳ ꓠꓴ ꓪꓴ ꓮ ꓟꓬꓹ ꓠꓬꓲˍ ꓡꓳ꓿ ꓮ ꓐ ꓟꓳꓼ ꓡꓰ ꓬꓲ ꓪꓯ ꓬꓳ ꓮ ꓐ ꓐꓲ ꓢꓯꓼ ꓪꓽ ꓑ ꓡ ꓢꓲ ꓮꓸ ꓫꓵ ꓟꓲ ꓬꓲ ꓟꓽ ꓘꓴ ꓕꓯ ꓣꓳ ꓮ ꓐ ꓔꓯ ꓬꓲ ꓙ ꓠꓹ ꓟ ꓣꓳ ꓤ ꓣꓳ ꓠꓴ ꓪꓴ ꓟꓽ ꓙꓽ ꓟꓶ ꓪ ꓡꓳ꓿ ꓠꓲꓹ ꓙꓽ ꓔꓯ ꓠꓬ ꓢꓯꓼ ꓐꓽ ꓠꓬꓲˍ ꓥ ꓮꓸ ꓫꓵ ꓬꓲ ꓙ ꓠ ꓔ ꓐꓯ ꓞꓲꓽ ꓞꓲ ꓠ ꓔꓯ ꓖꓳ ꓡꓲ ꓐꓰ ꓠꓬꓲˍ ꓟ ꓣꓳ ꓤ ꓣꓳ ꓠꓴ ꓐꓴ ꓮꓽ ꓟꓬꓹ ꓙꓳˍ ꓡꓳ꓿ ꓮ ꓐꓽ ꓟꓴꓽ ꓡꓲ ꓣꓳ ꓪ ꓗꓳ-ꓪꓲ ꓠꓻ ꓫꓵꓽ ꓠꓻ ꓙꓵꓹ ꓕꓯ ꓬꓲ ꓐꓽ ꓟꓽ ꓓꓴ ꓡꓲ ꓪ ꓢꓲ ꓮꓽ ꓐꓽ ꓐꓰ ꓠꓬꓲꓸ ꓐꓴ ꓠꓬ ꓥꓴ ꓖꓳ ꓡꓲ ꓙꓽ ꓟꓶˍ ꓠꓹ ꓟ ꓣꓳ ꓤ ꓣꓳ ꓠꓴ ꓐꓴ ꓟꓽ ꓠꓬꓲˍ ꓡꓳ꓿ ꓠꓲꓹ ꓙꓽ ꓔꓯ ꓠꓬ ꓗꓳ-ꓪꓲ ꓠꓻ ꓫꓵꓽ ꓠꓻ ꓙꓵꓹ ꓕꓯ ꓬꓲ ꓐꓽ ꓕꓽ ꓙꓰ ꓠꓻ ꓫꓵꓽ ꓙꓳˍ ꓕꓯ ꓗꓳ ꓑꓳꓸ ꓕ ꓑꓳꓸ ꓙꓰˍ ꓟ ꓔꓯ ꓬꓰˍ ꓟꓴ ꓖꓳ ꓡꓲ ꓐꓰ ꓠꓬꓲˍ ꓟ ꓣꓳ ꓤ ꓣꓳ ꓠꓴ ꓐꓴ ꓮꓽ ꓟꓬꓹ ꓙꓳˍ ꓡꓳ꓿ ꓮ ꓐꓽ ꓟꓴꓽ ꓡꓲ ꓣꓳ ꓪ ꓮ ꓐꓽ ꓫꓵꓻ ꓡꓲ ꓕꓯ ꓟꓬ ꓐꓲ ꓓꓴ ꓠꓹ ꓟ ꓣꓳ ꓤ ꓣꓳ ꓠꓴ ꓐꓴ ꓟꓽ ꓠꓬꓲˍ ꓪ꓿ ꓖꓳ ꓡꓲ ꓥ ꓟꓲ ꓣꓳ ꓮ ꓐꓽ ꓐꓴ ꓧꓪ ꓦ ꓟ ꓒꓴ ꓖꓴ ꓙꓳ ꓠꓲꓹ ꓫꓵˍ ꓟ ꓔꓯ ꓣꓳ ꓠꓲꓹ ꓙꓽ ꓐꓲ ꓕꓲ ꓪꓺꓼ ꓔꓬ ꓠꓹ ꓟ ꓓꓴꓽ ꓙꓽ ꓠꓬꓲˍ ꓟ ꓣꓳ ꓤ ꓣꓳ ꓠꓴ ꓐꓴ ꓮꓽ ꓟꓬꓹ ꓙꓳˍ ꓡꓳ꓿ ꓖꓳ ꓡꓲ ꓥ ꓢꓲ ꓣꓳ ꓮ ꓐꓽ ꓐꓴ ꓞꓲꓼ ꓗꓪ ꓢꓰꓸ ꓔꓬ ꓕꓽ ꓣꓳ ꓮ ꓐꓽ ꓔꓯˍ ꓟꓲ ꓒꓴ ꓗꓹ ꓬꓲ ꓡꓯ꓾ ꓣꓳ ꓮ ꓐꓽ ꓔꓯ ꓠꓲꓹ ꓠꓴ ꓡꓯ꓾ ꓣꓳ ꓮ ꓐꓽ ꓔꓯ ꓮꓸ ꓫꓵ ꓔꓯˍ ꓟꓲ ꓔꓯ ꓟꓽ ꓐ ꓡ꓿ ꓮ ꓪꓰ ꓡꓲ ꓢꓴ ꓢꓰꓽ ꓔꓯ ꓠꓻ ꓡꓳꓸ ꓢꓰꓽ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓔꓯ ꓮꓽ ꓘꓶꓻ ꓫꓬꓹ ꓟꓳ ꓪ꓿ ꓐꓰ ꓡꓴ ꓬꓰ ꓟ ꓢꓶ ꓙ ꓟꓳ ꓙ ꓘꓶꓽ ꓔꓯ ꓮꓽ ꓙꓵ ꓢꓴ ꓐꓲ ꓕꓲ ꓪꓺꓼ ꓢꓰꓽ ꓕꓴ ꓪ ꓡꓰ ꓢꓲ ꓡꓰ꓿ ꓕꓱ ꓕꓲ ꓐꓽ ꓗꓪ ꓠꓬꓲ ꓟꓴꓽ ꓗꓪ ꓡꓰ ꓫꓴ ꓠꓻ ꓡꓳ ꓓꓴ ꓬꓲ ꓚꓰ ꓗꓪ ꓠꓬ ꓗꓪ ꓡꓲ ꓡꓰ ꓐꓳ ꓦ ꓢꓲ ꓠꓴ ꓟꓲ ꓡꓰ ꓗꓪ ꓦ ꓟ ꓠꓲꓹ ꓠꓴ ꓖꓴ ꓢꓴ ꓥꓪ ꓐꓯ ꓟ ꓟꓴꓽ ꓗꓪ ꓔꓯ ꓮ ꓪꓰ ꓡꓲ ꓢꓴ ꓢꓰꓽ ꓔꓯ ꓠꓻ ꓡꓳꓸ ꓢꓰꓽ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓐꓴ ꓦ ꓒ ꓡ ꓥꓳ꓿ ꓠꓻ ꓡꓳꓸ ꓢꓰꓽ ꓖꓶ ꓓꓴ ꓬꓲ ꓡꓯ ꓮꓽ ꓙꓵ ꓢꓴ ꓔꓯ ꓮꓽ ꓘꓶꓻ ꓫꓬꓹ ꓟꓳ ꓪ꓿ꓠꓲꓹ ꓠꓴ ꓗꓴ ꓢꓴ ꓔꓯ ꓠꓲꓹ ꓜꓳ ꓙꓱ ꓕꓽ ꓬꓲ ꓠꓲꓹ ꓟ ꓗꓪ ꓠꓴ ꓕꓲ ꓣꓳ ꓔꓯ ꓡꓰ ꓥꓪ ꓢꓯꓼ ꓟꓬ ꓠꓲꓹ ꓠꓴ ꓘꓶꓽ ꓠꓬ ꓢꓴ ꓐꓶ ꓟꓽ ꓥ ꓡꓳ ꓐꓬ ꓟ ꓠꓴ ꓙꓵ ꓕꓽ ꓬꓲ ꓠꓲꓹ ꓟ ꓗꓪ ꓠꓴ ꓕꓲ ꓣꓳ ꓔꓯ ꓡꓰ ꓥꓪ ꓢꓯꓼ ꓟꓬ ꓠꓲꓹ ꓠꓵ ꓘꓶꓽ ꓠꓬ ꓢꓴ ꓐꓱ ꓶ ꓟꓽ ꓥ꓿ ꓡꓳ ꓐꓬ ꓟ ꓠꓴ ꓐꓱ ꓶ ꓥ꓿ꓠꓲꓹ ꓡꓱ ꓔꓬ ꓢꓴ ꓪ ꓦ ꓐꓱ ꓟꓳ ꓔꓬ ꓡꓳ꓿ ꓡꓳ ꓐꓬ ꓟ ꓠꓴ ꓒꓬꓱꓽ ꓟꓬ ꓔꓯ ꓡꓰ ꓥꓪ ꓓꓵꓽ ꓙ ꓚꓱꓹ